ꓙꓲ-ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓣꓱꓽ ꓡꓲ-ꓢꓴ ꓢꓯꓼ ꓔꓯ ꓠ ꓠꓹ ꓢꓲ ꓕꓲ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲꓸ ꓠꓬꓲ ꓗꓪ ꓣꓳ ꓑ ꓙꓽ ꓟꓶ ꓠꓹ ꓟ ꓠꓬ ꓠꓬꓲꓸ ꓠꓬꓲ ꓟ ꓢꓲ ꓫꓬ ꓕꓳ ꓶ ꓔꓱꓹ ꓕꓽ ꓟ ꓘꓴ ꓢꓲ ꓢꓳ ꓚ ꓟꓲ ꓠꓱꓸ ꓑꓰꓼ ꓛꓲ ꓠꓯꓸ ꓐꓰ ꓫꓸ ꓕꓱ ꓟ ꓚꓱꓼ ꓐꓰ ꓟꓴꓽ ꓗꓪ ꓡꓰ ꓫꓴ ꓔꓯ ꓣꓳ ꓐꓴ ꓠ ꓠꓹ ꓪ ꓔꓴ ꓥꓳ꓿ ꓕꓽ ꓪꓴꓸ ꓠꓬ ꓢꓲ ꓢꓲ ꓡꓲ ꓬ ꓕꓲ ꓣꓳ ꓗꓪ ꓐꓰ ꓠꓬꓲꓸ ꓠꓬꓲ ꓟ ꓢꓲ ꓫꓬ ꓕꓳ ꓶ ꓝꓲ ꓔꓯ ꓔꓱꓹ ꓕꓽ ꓗꓷ ꓩꓴ ꓡ ꓥꓳ꓿ ꓠ ꓠꓹ ꓘꓳ ꓣꓴ ꓢꓲ ꓦ ꓢꓰꓼ ꓪ ꓣꓳ ꓓꓴ ꓬꓲ ꓡꓯ꓿ ꓠꓲ-ꓗꓳ-ꓓꓲ-ꓟꓴ ꓬꓰ-ꓢꓴ ꓔꓯ ꓡ ꓟ꓿ ꓠꓲ-ꓗꓳ-ꓓꓲ-ꓟꓴ ꓠꓬ ꓢ ꓘꓪ ꓕꓯ ꓬꓰ-ꓢꓴ ꓠꓲꓹ ꓗꓪ ꓙꓰ ꓢꓲ ꓜꓲ ꓗꓷ ꓟ ꓚꓱꓹ ꓠꓬꓲ ꓠꓬꓲ ꓗꓪ ꓡꓳ ꓟꓳ ꓪ ꓡꓳ꓿ ꓠꓲ-ꓗꓳ-ꓓꓲ-ꓟꓴ ꓠꓬ ꓙꓲ ꓗ ꓕꓳ ꓶ ꓬꓲ ꓪꓴꓸ ꓟ ꓥꓪ ꓟ ꓠꓲꓹ ꓗꓪ ꓬꓲ ꓚꓱꓹ ꓗ ꓛꓳ ꓫꓱ ꓢꓴ ꓙꓲ ꓗ ꓒ ꓐꓴ ꓗꓪ ꓐꓰ ꓕꓲ ꓣꓳ ꓟꓲ ꓥ ꓡꓳ꓿ ꓬꓲ ꓪ ꓠꓬ ꓞꓳ ꓙꓲ ꓡꓰ ꓐꓰ ꓬꓲ ꓗꓴ ꓢꓲ ꓠꓱꓸ ꓑꓰꓼ ꓢꓴ ꓐꓱ ꓶ ꓠꓬ ꓕꓲ ꓢꓯꓸ ꓟꓲ ꓬꓲ ꓙ ꓟ ꓐ ꓡꓳ ꓫꓵ ꓖꓶ ꓟ ꓐ ꓡꓳ ꓫꓵ ꓥ ꓡꓳ꓿ ꓕꓱ ꓡꓱ ꓬꓰ-ꓢꓴ ꓔꓯ ꓢꓲ ꓒ ꓬꓰ-ꓢꓴ ꓡꓰ ꓦ ꓗꓪ ꓐꓰ ꓝꓮꓲ ꓦꓵ ꓐꓰ ꓐꓰ ꓔ ꓟ ꓠꓬ ꓪꓴ-ꓢ ꓔꓯ ꓠꓲꓹ ꓠꓴ ꓠꓴ ꓛꓳ ꓓꓲ ꓛꓳ ꓐꓴ ꓔꓯ ꓠꓲꓹ ꓠꓴ ꓐꓰ ꓐꓰ ꓔ ꓟ ꓥ ꓡꓳ꓿ ꓗ ꓕꓳ ꓡꓲ ꓘꓴ ꓜꓲ ꓢꓴ ꓗꓪ ꓠꓬ ꓗꓳ ꓓꓵ ꓔꓬ ꓟ ꓢꓲ ꓫꓬ ꓑ ꓑ ꓘꓳ ꓣꓴ ꓟ ꓦ ꓢꓰꓼ ꓪ ꓣꓴ ꓟ ꓢ-ꓗꓷ-ꓟꓯ-ꓓꓴ ꓔꓯ ꓘꓳ ꓣꓴ ꓡꓳ꓿ ꓕꓱ ꓢ-ꓗꓷ-ꓟꓯ-ꓓꓴ ꓠꓬ ꓣꓳ ꓔꓯ ꓙꓲ-ꓢꓴ ꓬꓲ ꓠꓲꓹ ꓟ ꓗꓳ ꓓꓵ ꓠꓲꓹ ꓗꓪ ꓕꓲ ꓪꓽ ꓐ ꓡꓲ ꓠꓹ ꓟ ꓣꓱꓽ ꓛꓲ ꓔꓯ ꓖꓶ ꓡꓳ꓿ ꓠꓬꓲ ꓠꓬꓲ ꓢꓲ ꓫꓬ ꓕꓳ ꓶ ꓗꓪ ꓐꓰ ꓥ ꓟꓲ ꓗꓳ ꓓꓵ ꓔꓬ ꓟ ꓬꓲ ꓐꓰ ꓦ ꓢꓰꓼ ꓪ ꓣꓴ ꓟ ꓠꓲꓹ ꓗꓪ ꓐꓰ ꓔꓲ ꓢꓲ ꓔꓲ ꓑ ꓢꓯꓼ ꓟꓬ ꓐꓴ ꓣꓱꓽ ꓛꓲ ꓟ ꓔꓯ ꓬꓲ ꓠꓬꓲ ꓟ ꓖꓶ ꓔ ꓡꓳ꓿ ꓗꓳ ꓓꓵ ꓔꓬ ꓟ ꓣꓱꓽ ꓛꓲ ꓠꓬ ꓝꓴꓲ ꓬꓲ ꓚꓰ ꓔꓯ ꓢꓲ ꓫꓬ ꓡꓲ ꓢꓲ ꓢꓲ ꓦ ꓢꓰꓼ ꓪ ꓣꓴ ꓟ ꓠꓬ ꓫꓸ ꓓꓴ ꓠꓲꓹ ꓗꓪ ꓙꓵꓻ ꓠꓲꓹ ꓔꓯ ꓑꓶꓸ ꓑꓶꓸ ꓡꓲ ꓢꓲ ꓚ ꓟꓳ ꓚ ꓠꓹ ꓟ ꓢꓰꓼ ꓪ ꓖꓶ ꓡꓳ꓿ ꓦ ꓢꓰꓼ ꓪ ꓔꓯ ꓘꓳ ꓣꓴ ꓟꓶ ꓢꓴ ꓝꓲ ꓓꓴ ꓐꓴ ꓠꓬ ꓑꓶꓸ ꓑꓶꓸ ꓡꓲ ꓐꓰ ꓪꓴ-ꓢ ꓐꓯ ꓘꓶ ꓔꓯ ꓢꓲ ꓚ ꓟꓳ ꓚ ꓡꓳ꓿ ꓒ-ꓡꓲ-ꓢꓷ ꓐꓴ ꓙꓲ ꓗ ꓒ ꓐꓴ ꓮ ꓟꓬ ꓛꓲ ꓬꓲ ꓪꓽ ꓚꓳ ꓚꓳ ꓥ ꓟꓲ ꓬꓲ ꓪꓽ ꓠꓬ ꓑꓶꓸ ꓑꓶꓸ ꓡꓲ ꓐꓰ ꓢꓲ ꓚ ꓟꓳ ꓚ ꓡꓳ꓿ ꓣꓳ ꓘꓳ ꓣꓴ ꓟꓶ ꓟ ꓦ ꓢꓰꓼ ꓪ ꓥ ꓟꓲ ꓙꓳ ꓟ ꓠꓲꓹ ꓟ ꓕꓲ ꓢ ꓢꓰꓼ ꓪ ꓔꓯ ꓖꓶ ꓡꓳ꓿ ꓗꓳ ꓟ ꓗꓪ ꓐꓰ ꓢꓰꓼ ꓬꓲ ꓡ ꓟ ꓢꓲ ꓒ ꓔꓯ ꓔꓱꓹ ꓟ ꓢꓲ ꓚ ꓟꓳ ꓚ ꓠꓹ ꓟ ꓚ ꓖꓴ ꓟꓳ ꓖꓶ ꓡꓳ꓿ ꓣꓳ ꓕꓲ ꓠꓬꓲ ꓡꓰ ꓕꓲ ꓠꓬꓲ ꓢꓰꓼ ꓔꓬ ꓟ ꓜꓲ ꓗꓪ ꓢꓲ ꓫꓬ ꓟ ꓦ ꓬꓲ ꓚꓱ ꓦꓳ ꓟꓳ ꓖꓶ ꓟ ꓡꓰ ꓐꓰ ꓛꓳ ꓫꓱ ꓐ ꓡ ꓠꓹ ꓟ ꓪꓽ ꓘꓴ ꓓꓴ ꓬꓲ ꓡꓯ꓿ ꓪꓽ ꓘꓴ ꓟ ꓬꓲ ꓚꓱ ꓘꓴ ꓠꓯꓸ ꓗꓪ ꓝꓮꓲ ꓕꓲ ꓧꓪꓽ ꓬꓲ ꓫꓵꓼ ꓒꓬꓱꓼ ꓡ ꓠꓹ ꓟ ꓙꓵꓻ ꓥ ꓡꓳ꓿ ꓪꓽ ꓘꓴˍ ꓕꓯ ꓮꓽ ꓙꓵ ꓔꓯ ꓒꓰꓹ ꓗꓷ ꓢꓲ ꓣꓳ ꓐꓰ ꓕꓲ ꓪꓽ ꓔꓬ ꓟ ꓪꓴ-ꓢ ꓔꓯ ꓣꓳ ꓜꓶꓻ ꓘꓴꓽ ꓠꓯꓸꓼ ꓗꓪ ꓐꓲ ꓐꓲ ꓜꓲꓽ ꓜꓲ ꓔꓬ ꓡꓰ ꓝꓲ ꓕꓯ ꓣꓱꓽ ꓛꓰ ꓐꓲ ꓝꓲˍ ꓟ ꓜꓶꓻ ꓔꓯ ꓪꓽ ꓟꓶ ꓡ ꓥꓳ꓿ ꓣꓱꓽ ꓛꓰ ꓠꓬ ꓣꓳ ꓔꓯ ꓠꓴ ꓠꓲꓹ ꓐꓰ ꓐꓲ ꓡꓲ ꓝꓲˍ ꓡꓳ ꓐꓰ ꓠꓬꓲ ꓠꓬꓲ ꓟ ꓢꓲ ꓫꓬ ꓕꓳ ꓗꓪ ꓐꓰ ꓢꓰꓼ ꓗꓷ ꓩꓴ ꓡ ꓥꓳ꓿ ꓕꓲ ꓕꓲ ꓐꓽ ꓗꓪ ꓠꓬ ꓒꓳꓹ ꓬꓲ ꓟꓲ ꓡꓲ ꓐꓰ ꓟ ꓖꓶ ꓡ ꓟ ꓘꓴ ꓢꓲ ꓞꓳ ꓚ ꓟꓲ ꓔꓯ ꓠ ꓠꓹ ꓘꓳ ꓣꓴ ꓓꓴ ꓬꓲ ꓡꓯ꓿ RVA ꓡꓲ ꓢꓴ ꓢꓯꓼ ꓔꓯ ꓠ ꓡꓳꓸ ꓢꓰ ꓗꓷ ꓔꓬ ꓢꓴ ꓕꓲ ꓟꓴ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲ ꓝꓮꓲ ꓕꓲ ꓧꓪ ꓘꓴ ꓢꓴ ꓚ ꓟꓲ ꓗꓪ ꓐꓰ ꓢꓲ ꓓꓴ ꓒꓳ-ꓡꓳ ꓓꓴꓽ ꓙ ꓒꓳ-ꓡꓲ ꓡ ꓟ ꓚꓱꓹ ꓥ ꓡꓳ꓿ ꓢꓲ ꓓꓴ ꓒꓳ-ꓡꓳ ꓠꓬ ꓓ-ꓪꓵ ꓬꓲ ꓪꓴꓸ ꓕꓯ ꓢꓲ ꓒꓽ ꓬꓰ-ꓢꓴ ꓙꓲ-ꓢꓴ ꓔꓯ ꓟꓽ ꓦ ꓡꓱ ꓢꓴ ꓕꓲ ꓪꓽ ꓟꓲ ꓥ ꓡꓳ꓿ ꓖꓳ ꓡꓱ ꓥ ꓟ ꓪꓴꓸ ꓠꓬꓲ ꓬꓲ ꓟꓲ ꓠꓬ ꓢꓳ-ꓡꓳ ꓐꓰ ꓘꓴˍ ꓟ ꓥ ꓡꓳ꓿ ꓢꓳ-ꓡꓳ ꓠꓬ ꓔ-ꓢꓴ ꓡꓳ ꓒꓱ ꓗꓪ ꓔꓬ ꓢꓲ ꓠꓬꓲ ꓐ-ꓙ-ꓟꓲ ꓞꓳ ꓫꓵꓽ ꓕꓲ ꓣꓳ ꓥ ꓡꓳ꓿ ꓬꓲ ꓠꓬ ꓒ-ꓡꓲ-ꓢꓷ ꓕꓲ ꓣꓳ ꓥ ꓢꓲ ꓠꓬꓲ ꓬꓴ-ꓓ ꓙꓵꓻ ꓠꓲꓹ ꓔꓯ ꓘꓳ ꓣꓴ ꓢꓴ ꓕꓲ ꓣꓳ ꓥ ꓡꓳ꓿ ꓢꓳ-ꓡꓳ ꓞꓲ ꓣꓳˍ ꓟ ꓙꓵꓹ ꓕꓯ ꓙꓱ-ꓣꓴ-ꓢ-ꓡꓱ ꓡꓳ ꓒꓱ ꓗꓪ ꓟꓬꓹ ꓛꓲ ꓟꓲ ꓠꓯ ꓢꓷꓸ ꓠꓲꓹ ꓕꓳ ꓶ ꓓꓻˍ ꓟ ꓬꓴ-ꓓ ꓢꓷꓸ ꓠꓲꓹ ꓟꓸ ꓒ ꓓꓽ ꓕꓲ ꓣꓳ ꓥ ꓟ ꓖ-ꓟ-ꓡꓲ-ꓬ ꓟꓲ ꓔ ꓢꓴ ꓠꓯꓸꓼ ꓗꓪ ꓟꓲ ꓠꓯ ꓢꓷꓸ ꓠꓲꓹ ꓕꓳ ꓶ ꓔꓯ ꓢꓳ ꓣꓴ ꓟꓶ ꓗꓷ ꓟ ꓟꓲ ꓥ ꓡꓳ꓿ ꓢꓳ-ꓡꓳ ꓠꓬ ꓬꓴ-ꓓ ꓙꓵꓻ ꓠꓲꓹ ꓔꓯ ꓙꓵꓻ ꓢꓲ ꓠꓬꓲ ꓬꓲ ꓠꓬ ꓬꓴ-ꓓ ꓡꓲ ꓒꓲꓼ ꓚꓱꓹ ꓔꓯ ꓟꓬꓹ ꓛꓲ ꓛꓳ ꓢꓴ ꓕꓲ ꓣꓳ ꓥ ꓡꓳ꓿ ꓢꓳ-ꓡꓳ ꓠꓬ ꓐꓯ ꓟꓴ ꓫꓬꓹ ꓒ ꓕꓲ ꓣꓳ ꓒꓬꓱꓼ ꓡ ꓠꓹ ꓟ ꓐꓱ ꓶ ꓮꓽ ꓟꓬꓹ ꓛꓲ ꓢꓯꓼ ꓕꓴ ꓥ ꓟꓲ ꓬꓲ ꓠꓬ ꓦꓲ ꓫꓬꓹ ꓒ ꓟꓲꓽ ꓔꓯ ꓬꓰ ꓢꓲ ꓠꓬꓲ ꓞꓳ ꓙꓳ ꓢꓯꓸ ꓔꓬ ꓗꓷ ꓟ ꓟꓲ ꓥ ꓡꓳ꓿ ꓢꓳ-ꓡꓳ ꓬꓲ ꓗꓴ ꓓꓱꓽ ꓗꓪ ꓠꓻ ꓓꓴ ꓒꓬꓽ ꓓꓴ ꓮꓽ ꓟꓬꓹ ꓛꓲ ꓔꓳꓹ ꓜꓳꓽˍ ꓟ ꓪꓴꓸ ꓠꓬꓲ ꓬꓲ ꓠꓬ ꓕꓲ ꓧꓪꓹ ꓧꓪ ꓠꓻ ꓓꓴ ꓒꓬꓽ ꓓꓴ ꓮꓽ ꓟꓬꓹ ꓛꓲ ꓙꓳˍ ꓟ ꓔꓯ ꓡꓳꓸ ꓟꓳꓻ ꓪ ꓓꓽ ꓟ ꓥ ꓡꓳ꓿ ꓖꓳ ꓡꓱ ꓥ ꓟꓲ ꓢꓳ-ꓡꓳ ꓬꓲ ꓗꓴ ꓓꓱꓽ ꓗꓪ ꓠꓻ ꓓꓴ ꓒꓬꓽ ꓓꓴ ꓔꓳꓹ ꓜꓳꓽˍ ꓥ ꓟꓲ ꓪꓴ-ꓢ ꓡꓰ ꓖꓶ ꓔ ꓟ ꓓꓴꓽ ꓙꓽ ꓢꓪꓸ ꓠꓬꓲ ꓓꓴ ꓢꓷꓸ ꓠꓲꓹ ꓠꓬ ꓢꓳ-ꓡꓳ ꓠꓯꓸꓼ ꓗꓪ ꓙꓳˍ ꓟ ꓔꓯ ꓡꓳꓸ ꓟꓳꓻ ꓪ ꓓꓽ ꓟ ꓥ ꓡꓳ꓿ ꓢꓳ-ꓡꓳ ꓠꓬ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓐꓴ ꓔꓯ ꓢꓰꓼ ꓟ ꓗꓪ ꓮꓽ ꓟꓬꓹ ꓛꓲ ꓐꓽ ꓗꓷ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓔꓯ ꓦ ꓡꓱ ꓢꓴ ꓕꓲ ꓣꓳ ꓥ ꓟ ꓢꓲꓽ ꓫꓬ ꓢꓴ ꓢꓲ-ꓔꓲ-ꓩ ꓔꓯ ꓬꓴ-ꓓ ꓞꓳ ꓫꓵꓽ ꓐꓴ ꓡꓰ ꓬꓹ ꓓꓲ ꓡꓰ ꓡꓳ ꓢꓰꓼ ꓟ ꓙꓵꓹ ꓗꓪ ꓢꓳ-ꓡꓳ ꓥ ꓟꓲ ꓒ ꓕꓲ ꓗꓪ ꓔꓬ ꓗꓷ ꓟ ꓟꓲ ꓥ ꓡꓳ꓿ ꓢꓳ-ꓡꓳ ꓠꓬ ꓒ-ꓡꓲ-ꓢꓷ ꓕꓲ ꓣꓳ ꓥ ꓟ ꓪꓴꓸ ꓠꓬꓲ ꓢꓲ ꓒꓽ ꓬꓰ-ꓢꓴ ꓗꓸ ꓠꓯꓸ ꓢꓲ ꓛꓳ ꓢꓴ ꓙꓲ-ꓢꓴ ꓢꓲ ꓤ ꓐꓴ ꓔꓯ ꓢꓰꓼ ꓠꓹ ꓟ ꓐꓱ ꓶ ꓬꓲ ꓠꓲꓹ ꓟ ꓘꓴꓽ ꓗꓪ ꓮ ꓕꓯ ꓥ ꓟꓲ ꓓꓴꓽ ꓙꓽ ꓢꓪꓽ ꓗꓷ ꓟ ꓟꓲ ꓥ ꓡꓳ꓿ ꓙꓲ-ꓢꓴ ꓢꓲ ꓤ ꓐꓴ ꓙꓱ-ꓣꓴ-ꓢ-ꓡꓱ ꓡꓳ ꓒꓱ ꓗꓪ ꓐꓰ ꓠꓱꓸ ꓐꓯꓼ ꓡꓳ ꓒꓱ ꓗꓪ ꓘꓰꓹ ꓙꓰˍ ꓟ ꓚꓲ ꓠꓬꓲꓸ ꓙꓰˍ ꓟ ꓔꓯ ꓬꓲ ꓢꓷꓸ ꓡꓰ ꓗꓷ ꓗꓸ ꓠꓯ ꓢꓳ-ꓡꓳ ꓠꓬ ꓙꓲ-ꓢꓴ ꓢꓲ ꓤ ꓐꓴ ꓔꓯ ꓢꓰꓼ ꓠꓹ ꓟ ꓐꓱ ꓶ ꓬꓲ ꓠꓲꓹ ꓟ ꓗꓪ ꓓꓴꓽ ꓙꓽ ꓞꓰꓹ ꓗꓷꓳ꓿ ꓖꓳ ꓡꓱ ꓥ ꓟ ꓪꓴꓸ ꓠꓬꓲ ꓙꓵꓽ ꓗ ꓟꓸ ꓒ ꓓꓽ ꓔꓯ ꓓ-ꓟ-ꓢꓷ ꓡꓳ ꓒꓱ ꓗꓪ ꓔꓬ ꓟ ꓙꓲ-ꓢꓴ ꓢꓲ ꓤ ꓐꓴ ꓔꓯ ꓢꓰꓼ ꓠꓹ ꓟ ꓐꓱ ꓶ ꓞꓳꓹ ꓠꓹ ꓟ ꓐꓱ ꓶ ꓢꓳ-ꓡꓳ ꓠꓬ ꓙꓵꓽ ꓪ ꓗꓪ ꓓꓰꓽ ꓢꓲ ꓠꓬꓲ ꓔ-ꓟ-ꓢꓷ ꓡꓳ ꓒꓱ ꓗꓪ ꓔꓬ ꓟ ꓙꓲ-ꓢꓴ ꓢꓲ ꓤ ꓐꓴ ꓔꓯ ꓢꓰꓼ ꓠꓹ ꓟ ꓐꓱ ꓶ ꓙꓰ ꓗ ꓟ ꓟꓲ ꓥ ꓡꓳ꓿ ꓔ-ꓟ-ꓢꓷ ꓡꓳ ꓒꓱ ꓠꓬ ꓮ ꓟꓶ ꓟ ꓙꓵꓻ ꓗꓪ ꓢꓲ-ꓣꓲ-ꓬ ꓡꓳ ꓒꓱ ꓓꓽ ꓕꓲ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓢꓳ-ꓡꓳ ꓔꓯ ꓔ-ꓟ-ꓢꓷ ꓡꓳ ꓒꓱ ꓗꓪ ꓔꓬ ꓟ ꓙꓲ-ꓢꓴ ꓢꓲ ꓤ ꓐꓴ ꓢꓰꓼ ꓠꓹ ꓟ ꓐꓱ ꓶ ꓙꓰˍ ꓟ ꓚ ꓖꓴ ꓗꓪ ꓢꓳ-ꓡꓳ ꓔꓯ ꓓꓴꓽ ꓙꓽ ꓒꓳꓹ ꓡꓰ ꓡ ꓠꓹ ꓟ ꓐꓱ ꓶ ꓮꓸ ꓟꓴꓽ ꓕꓲ ꓢꓲ ꓗꓪ ꓐꓰ ꓢꓰꓼ ꓡꓲ ꓝꓲ ꓢꓲ ꓠꓬꓲ ꓬꓲ ꓟꓬ ꓢꓶꓽ ꓟꓽ ꓟꓳꓻ ꓠ ꓬꓰ ꓗꓷꓳ꓿ ꓖꓳ ꓡꓱ ꓢꓲ ꓢꓳ-ꓡꓳ ꓠꓬ ꓔ-ꓟ-ꓢꓷ ꓗꓪ ꓛꓲ ꓡꓰˍ ꓕꓯ ꓪꓴ-ꓢ ꓦ ꓡꓰ ꓐꓲ ꓞꓹ ꓟ ꓮ-ꓠ-ꓠꓲ-ꓬ ꓟꓲ ꓔ ꓢꓴ ꓕꓲ ꓣꓳ ꓔꓯ ꓢꓲ ꓒꓽ ꓬꓰ-ꓢꓴ ꓙꓲ-ꓢꓴ ꓡꓰ ꓝꓲ ꓩꓴ ꓢꓲ ꓠꓬꓲ ꓢꓳ-ꓡꓳ ꓪꓴꓸ ꓓꓴ ꓗꓪ ꓚꓰꓹ ꓖꓶ ꓢꓲ ꓠꓬꓲ ꓪꓽ ꓘꓴ ꓖꓶ ꓠꓹ ꓟ ꓐꓱ ꓶ ꓐꓯ ꓟꓸ ꓗꓷ ꓟ ꓟꓲ ꓥ ꓡꓳ꓿ ꓮ-ꓠ-ꓠꓲ-ꓬ ꓡꓰ ꓢꓳ-ꓡꓳ ꓔꓯ ꓪꓽ ꓘꓴ ꓖꓶ ꓗꓷ ꓗꓸ ꓠꓯ ꓢꓳ-ꓡꓳ ꓟꓬ ꓢꓶꓽ ꓠꓬ ꓟꓳꓻ ꓡꓰ ꓪ꓿ ꓖꓳ ꓗꓸ ꓠꓯ ꓢꓳ-ꓡꓳ ꓠꓬ ꓪꓴ-ꓢ ꓦ ꓡꓱ ꓡ ꓢꓴ ꓕꓲ ꓪꓽ ꓒꓬꓱꓼ ꓡ ꓢꓲ ꓠꓬꓲ ꓬꓲ ꓠꓬ ꓬꓲ ꓟꓲ ꓠꓬ ꓒꓳ-ꓡꓳ ꓒꓬꓱꓼ ꓡ ꓟ ꓥ ꓡꓳ꓿ ꓮ-ꓠ-ꓠꓲ-ꓬ ꓡꓯꓼ ꓒꓯꓹ ꓗꓪ ꓗꓳ ꓕꓲ ꓔꓲꓹ ꓖꓶ ꓗꓸ ꓠꓯ ꓬꓲ ꓠꓬ ꓢꓲ ꓒꓽ ꓬꓰ-ꓢꓴ ꓙꓲ-ꓢꓴ ꓟꓸ ꓟꓲ ꓔꓯ ꓚ ꓠꓹ ꓟ ꓐꓱ ꓶ ꓬꓲ ꓠꓬ ꓮꓽ ꓟꓬꓹ ꓛꓲ ꓢꓯꓼ ꓕꓴ ꓢꓲ ꓪꓴ-ꓢ ꓐꓯ ꓘꓶꓽ ꓔꓯ ꓚ ꓟꓸ ꓖꓶ ꓗꓷ ꓪ꓿ ꓝꓲ ꓓꓴ ꓒꓳ-ꓡꓳ ꓠꓬ ꓢꓲ ꓒꓽ ꓬꓰ-ꓢꓴ ꓙꓲ-ꓢꓴ ꓔꓯ ꓟꓽ ꓦ ꓡꓱ ꓢꓴ ꓐꓴ ꓔꓬ ꓟ ꓟꓴꓽ ꓮꓽ ꓟꓬꓹ ꓗꓪ ꓙꓰ ꓢꓲ ꓠꓬꓲ ꓪꓴ-ꓢ ꓶꓼ ꓓꓳ ꓫꓱꓹ ꓓꓳ ꓔꓯ ꓚ ꓗꓷ ꓗꓸ ꓟ ꓟꓲ ꓥ ꓡꓳ꓿ ꓗꓸ ꓠꓯꓸ ꓕꓯ ꓝꓲ ꓓꓴ ꓒꓳ-ꓡꓳ ꓔꓯ ꓟꓽ ꓙꓲ ꓢꓴ ꓐꓴ ꓡꓰ ꓙꓵꓻ ꓠꓲꓹ ꓚꓱꓹ ꓑꓶꓸ ꓓꓴ ꓢꓰꓼ ꓗꓸ ꓟ ꓟꓲ ꓥ ꓡꓳ꓿ ꓛꓲ ꓡ ꓟ ꓕꓲ ꓫꓵꓽ ꓠꓽ ꓟ ꓠꓽ ꓕꓲ ꓠꓬꓲ ꓔꓯ ꓥ ꓟꓲ ꓘꓴ ꓢꓳ ꓚ ꓟꓲ ꓔꓯ ꓝꓮꓲ ꓚ ꓟꓸ ꓖꓶ ꓓꓴ ꓥꓳ꓿ ꓠꓻ ꓡꓳ ꓘꓳ ꓣꓴ ꓡ ꓢꓴ ꓮꓽ ꓙꓵ ꓢꓴ ꓔꓯ ꓮꓽ ꓘꓶꓸ ꓫꓸ ꓟꓴ ꓪ꓿ ꓕꓱ ꓕꓲ ꓐ ꓗꓪ ꓠꓬ ꓔꓲ ꓒ ꓑꓲ ꓔ ꓤ ꓬꓲ ꓩꓴ ꓡꓰ ꓐꓰ ꓟꓸ ꓖꓶ ꓡ ꓟ ꓠꓱꓸ ꓐꓰ ꓚꓲ ꓠꓯ ꓐꓰ ꓫꓸ ꓕꓱ ꓟ ꓚꓱꓹ ꓔꓯ ꓠꓻ ꓠꓹ ꓘꓳ ꓣꓴ ꓓꓴ ꓬꓲ ꓡꓯ꓿ ꓧꓪ ꓧꓪ ꓕꓱ ꓕꓲ ꓙꓵꓹ ꓠꓱꓸ ꓐꓯꓼ ꓙꓵꓻ ꓠꓬꓹ ꓐꓰ ꓫꓸ ꓕꓱ ꓟ ꓙꓱꓽ ꓗꓪ ꓠꓬ ꓐꓳ ꓓ ꓙꓵꓻ ꓠꓲꓹ ꓚꓱꓹ ꓔꓯ ꓟꓳꓸ ꓝꓸ ꓢꓷ ꓕꓱ ꓕꓲ ꓫꓵꓽ ꓠꓽ ꓥ ꓟꓲ ꓐꓯ ꓟꓸ ꓖꓶ ꓓꓴ ꓥꓳ꓿ ꓡꓳꓹ ꓟ ꓕꓲ ꓫꓵꓽ ꓠꓽ ꓗꓪ ꓢꓲ ꓓꓽ ꓓ ꓖꓳ ꓔ ꓟ ꓛꓱꓽ ꓟꓳꓻ ꓟ ꓚꓱꓹ ꓔꓯ ꓟꓳꓸ ꓣꓳ ꓐꓯ ꓟꓸ ꓖꓶ ꓡꓳ ꓬꓳ꓿ ꓕꓱ ꓕꓲ ꓫꓵꓽ ꓠꓽ ꓗꓪ ꓥ ꓟꓲ ꓝꓸ ꓢꓲ ꓠꓲ ꓖꓳ ꓔ ꓟ ꓔꓯ ꓛꓱꓽ ꓟꓳꓻ ꓓꓳ ꓡꓰ ꓕꓯ ꓒꓬꓱꓼ ꓡ ꓟ ꓐꓰ ꓮ ꓡꓲ ꓢꓲ ꓠꓲ ꓖꓳ ꓔ ꓟ ꓠꓬ ꓦ ꓕꓲ ꓒꓳꓹ ꓔꓯ ꓢꓲ ꓢꓯꓼ ꓕꓵꓼ ꓡ ꓟ ꓚꓱꓹ ꓔꓯ ꓟꓳꓸ ꓠ ꓠꓽ ꓓꓴ ꓬꓰ ꓡꓯ꓿ ꓖꓳ ꓔ ꓟ ꓛꓱꓽ ꓟꓳꓻ ꓓꓳ ꓗꓯꓸ ꓠꓬ ꓥꓪꓽ ꓦꓬꓼ ꓡꓳꓼˍ ꓕꓯ ꓟꓬꓱ ꓖꓶ ꓠꓹ ꓟ ꓐꓱ ꓶ ꓑꓮꓲ ꓓꓽ ꓟ ꓬꓰˍ ꓡꓳ꓿ ꓖꓳ ꓡꓰ ꓑꓮꓲ ꓓꓽ ꓟ ꓬꓰˍ ꓕꓯ ꓦ ꓕꓲ ꓒꓳꓹ ꓔꓯ ꓢꓲ ꓗꓪ ꓮꓽ ꓘꓶꓸ ꓢꓯꓼ ꓕꓵꓼˍ ꓟ ꓧꓳꓽ ꓢ ꓒꓽ ꓡ ꓟ ꓒ ꓒꓴꓽ ꓖꓲ ꓒ ꓦꓰꓼ ꓣꓳ ꓔꓯ ꓘꓴˍ ꓡꓳ꓿ ꓕꓱ ꓕꓲ ꓗꓳꓸ ꓗꓪ ꓮꓽ ꓡ ꓮꓽ ꓙꓵ ꓠꓬ ꓢꓲ ꓓꓽ ꓓ ꓖꓳ ꓔ ꓟ ꓔꓯ ꓪꓸ ꓔꓲꓸ ꓒ ꓟꓽ ꓥ ꓠꓬ ꓢꓲꓽ ꓫꓬ ꓢꓴ ꓗ ꓡ ꓓꓴ ꓥꓳ ꓐꓰ ꓐꓯˍ ꓐꓷ꓿ ꓖꓳ ꓡꓱ ꓥ ꓟꓲ ꓖꓳ ꓟ ꓦꓰꓼ ꓣꓳ ꓠꓯꓸꓼ ꓗꓪ ꓟ ꓕꓲ ꓣꓳ ꓥ ꓟ ꓗꓳꓽ ꓓ ꓠꓸ ꓐꓯˍ ꓟ ꓧꓳꓽ ꓢ ꓒ ꓡ ꓟ ꓒ ꓠꓬ ꓮ ꓡꓲ ꓐꓯˍ ꓥ ꓐꓯˍ ꓠꓬ ꓬꓲ ꓠꓬ ꓚꓵ ꓚꓵ ꓐꓳꓸ-ꓓ ꓪꓴ-ꓢ ꓒꓬꓱꓼ ꓡ ꓥꓳ ꓐꓰ ꓕꓱ ꓡꓰ ꓐꓯ ꓔ ꓐꓷ꓿ ꓢꓲ-ꓓꓽ-ꓕ ꓖꓳ-ꓓ-ꓟ ꓠꓽ ꓠꓲ ꓪꓸ ꓔꓲ ꓤ ꓠꓴ ꓥ ꓟ ꓪꓴꓸ ꓠꓬꓲ ꓠꓲ ꓮꓸ ꓫꓵˍ ꓟꓲ ꓙꓽ ꓫꓸ ꓟꓽ ꓛꓲ ꓣꓱꓽ ꓬꓰˍ ꓟ ꓥ ꓔ ꓑꓳꓸ ꓒ ꓐꓲ ꓒ ꓜꓲꓼ ꓬꓲ ꓐꓹ ꓐ ꓢꓴ ꓓꓳꓹ ꓓꓽ ꓟ ꓠꓬ ꓬꓲ ꓤ ꓔꓯ ꓕꓱ ꓡꓰ ꓛꓬ ꓐꓷ꓿ ꓖꓳ ꓟ ꓡꓰ ꓟꓽ ꓞꓲ ꓫꓸ ꓓꓴ ꓟꓶꓽ ꓓꓴ ꓟꓽ ꓙꓳ ꓡꓰ ꓠ ꓗꓹ ꓛꓲ ꓗꓹ ꓓꓴ ꓔꓯ ꓓꓰꓽ ꓢꓲ ꓠꓲ ꓬꓲ ꓤ ꓔꓯ ꓟꓸ ꓔ ꓐꓷ꓿ ꓖꓳ ꓟ ꓡꓰ ꓐꓰ ꓕꓲ ꓡꓰ ꓬꓲ ꓐꓹ ꓐ ꓠꓬ ꓟꓴꓽ ꓘꓳꓼ ꓒꓳꓹ ꓡ ꓟ ꓔꓯ ꓛꓳꓽ ꓢꓲ ꓠꓲ ꓪꓸ ꓔꓲ ꓐꓱ ꓢ ꓐꓱ ꓕꓱ ꓡꓰ ꓬꓰ ꓔ ꓟ ꓙꓳ ꓐꓷ꓿ ꓬꓲ ꓐꓹ ꓐ ꓢꓴ ꓓꓳꓹ ꓓꓽ ꓟ ꓠꓬ ꓬꓲ ꓤ ꓢꓲ-ꓓꓽ-ꓕ ꓖꓳ-ꓓ-ꓟ ꓔꓯ ꓪꓸ ꓔꓲ ꓓꓽ ꓟ ꓒꓬꓱꓼ ꓡ ꓠꓹ ꓟ ꓠꓲꓹ ꓫꓵˍ ꓡꓳ꓿ ꓖꓳ ꓟ ꓪꓴꓸ ꓠꓬꓲ ꓠꓲ ꓬꓲ ꓤ ꓔꓯ ꓦ ꓕꓲ ꓒꓳꓹ ꓔꓯ ꓢꓲ ꓟꓸ ꓖꓶˍ ꓟ ꓟꓽ ꓬꓰ꓿ ꓖꓳ ꓟ ꓡꓰ ꓟꓽ ꓞꓲ ꓠꓻ ꓓꓴ ꓒꓬꓽ ꓓꓴˍ ꓐꓰ ꓞꓳ ꓤ ꓫꓵꓻˍ ꓟ ꓚꓱꓽ ꓔꓯ ꓥ ꓟꓲ ꓠꓲꓹ ꓫꓸ ꓟꓲ ꓫꓸ ꓓꓴ ꓚꓱꓽ ꓔꓯ ꓥ ꓟꓲ ꓬꓲ ꓤ ꓢꓲ-ꓓꓽ-ꓕ ꓖꓳ-ꓓ-ꓟ ꓔꓯ ꓟꓽ ꓟꓳꓻ ꓠ ꓕꓱ ꓡꓱ ꓬꓰˍ ꓡꓳ꓿ ꓢꓲ-ꓓꓽ-ꓕ ꓖꓳ-ꓓ-ꓟ ꓠꓬ ꓬꓲ ꓟꓹ ꓟ ꓠꓬꓲ ꓟ ꓥ ꓟ ꓟ-ꓦ-ꓑ-ꓙ-ꓑ-ꓔꓲ ꓡꓯꓼ ꓒꓯꓹ ꓗꓪ ꓪꓴꓽ ꓡꓳ꓿ ꓬꓲ ꓞꓲꓼ ꓞꓲ ꓛꓳꓼ ꓘꓳꓼ ꓡꓳˍ ꓕꓯ ꓬꓲ ꓔꓯ ꓠꓬ ꓬꓲ ꓪꓽ ꓕꓲ ꓫꓵꓽ ꓕꓲ ꓪꓳꓼ ꓗꓪ ꓟ ꓤ ꓟꓶ ꓤ ꓕꓲ ꓣꓳˍ ꓐꓰ ꓬꓲ ꓔꓯ ꓦꓲ ꓕꓴꓽ ꓗꓪ ꓕꓴꓽ ꓖꓴˍ ꓡꓳ꓿ ꓡꓯꓼ ꓒꓯꓹ ꓝꓸ ꓖꓶˍ ꓡꓳ꓿ ꓕꓱ ꓟ ꓤ ꓟꓶ ꓟꓲ ꓠꓬ ꓬꓻ-ꓢꓳ-ꓓ-ꓣ ꓥ ꓡꓳ꓿ ꓬꓻ-ꓢꓳ-ꓓ-ꓣ ꓠꓬ ꓣ-ꓧꓳ-ꓡ ꓔꓯ ꓛꓱꓽ ꓟꓳˍ ꓡꓳ꓿ ꓖꓳ-ꓓ-ꓟ 29 ꓘꓳꓼ ꓡꓳ ꓡ ꓕꓯ ꓗ-ꓑꓲ-ꓡ-ꓪ-ꓢꓴ-ꓔꓴ ꓐꓯˍ ꓟ ꓡꓳ ꓒꓱ ꓓꓽ ꓪꓸ ꓔꓲ ꓕꓲ ꓣꓳˍ ꓡꓰ ꓐꓰ ꓬꓲ ꓠꓬ ꓔꓬ ꓗꓷꓳ꓿ ꓬꓲ ꓐꓹ ꓐ ꓠꓬ ꓬꓲ ꓤ ꓔꓯ ꓮꓸ ꓫꓵ ꓥ ꓟꓲ ꓙꓬꓽ ꓫꓸ ꓟꓽ ꓛꓲ ꓗꓸ ꓗꓸ ꓛꓲ ꓛꓲˍ ꓐꓰ ꓔꓬ ꓝꓸ ꓥ ꓟꓲ ꓬꓲ ꓠꓲꓹ ꓟ ꓘꓴꓽ ꓗꓪ ꓠꓬ ꓟꓲ ꓠꓯ ꓒꓴ ꓫꓵ ꓔꓯ ꓟꓽ ꓠꓲꓹ ꓫꓵ꓿ ꓕꓱ ꓟ ꓠꓬ ꓟꓽ ꓣꓳ ꓚꓲˍ ꓐꓰ ꓬꓲ ꓠꓲꓹ ꓟ ꓘꓴꓽ ꓗꓪ ꓕꓱ ꓡꓰ ꓓꓵꓽ ꓙꓽ ꓡꓳ꓿ ꓕꓲ ꓠꓬꓲ ꓙꓳˍ ꓕꓯ ꓖꓳ-ꓓ-ꓟ ꓠꓬ ꓬꓲ ꓐꓹ ꓐ ꓟꓽ ꓢꓷꓸ ꓡꓰ ꓠ ꓬꓲ ꓛꓳꓽ ꓒꓯꓹ ꓐꓴˍ ꓐꓰ ꓙ ꓫꓱꓽ ꓡ ꓡꓳ꓿ ꓖꓳ ꓕꓯ ꓬꓲ ꓠꓬ ꓞꓳ ꓟꓳꓽ ꓞꓳ ꓔꓲ ꓬꓲ ꓓꓲꓽ ꓝꓲꓸ ꓡꓯꓸ ꓘꓴꓸ ꓘꓴˍ ꓐꓰ ꓠꓲ ꓙ ꓫꓱꓽ ꓔꓬ ꓟ ꓕꓲ ꓣꓳ ꓔꓯ ꓟꓳꓻ ꓠꓬ ꓮ ꓕꓱ ꓟ ꓠꓽ ꓮ ꓡꓲ ꓫꓵꓽ ꓞꓳ ꓤ ꓥꓯ ꓐꓰ ꓠ ꓠꓬꓲˍ ꓕꓯ ꓬꓲ ꓮꓸ ꓟꓴꓽ ꓖꓼ ꓡꓰ ꓖꓼ ꓢꓴ ꓛꓬ ꓠ ꓠꓬ ꓬꓲ ꓔꓯ ꓡꓰ ꓐꓯ ꓖꓶˍ ꓥ ꓐꓯ ꓠꓬ ꓞꓳ ꓤ ꓐꓯˍ ꓟ ꓠꓬ ꓕꓲ ꓠꓬꓲ ꓙꓳˍ ꓕꓯ ꓕꓱ ꓡꓰ ꓗꓷ ꓡ ꓓꓴ ꓥꓳ꓿ ꓛꓱꓽ ꓟꓳꓻ ꓡ ꓪꓴꓽ ꓡ ꓬꓲ ꓟꓶꓽ ꓗꓪ ꓠꓬ ꓕꓱ ꓡꓰ ꓞꓳ ꓟꓳꓽ ꓕꓲ ꓝꓲꓸ ꓡꓯꓸ ꓘꓴꓸ ꓘꓴˍ ꓐꓰ ꓠꓲ ꓕꓱ ꓡꓰ ꓗ ꓡ ꓢꓲ ꓠꓬꓲ ꓬꓲ ꓟꓶꓽ ꓗꓪ ꓠꓬ ꓫꓵꓻ ꓡ ꓓꓴ ꓥꓳ ꓐꓰ ꓕꓱ ꓡꓰ ꓟꓸ ꓖꓶˍ ꓡꓳ꓿ ꓠꓻ ꓓꓴ ꓒꓬꓱꓽ ꓓꓴ ꓔꓳꓹ ꓜꓳꓽ ꓔꓬ ꓢꓴ ꓕꓲ ꓣꓳ ꓔꓯ ꓟꓳꓻ ꓕꓯ ꓥ ꓟꓲ ꓬꓲ ꓠꓬ ꓮ ꓡꓲꓳ꓿ ꓖꓳ ꓟ ꓡꓰ ꓟꓽ ꓞꓲ ꓫꓵꓻˍ ꓟ ꓞꓳ ꓟꓳꓻ ꓔꓯ ꓚꓱꓸ ꓡ ꓕꓯ ꓥ ꓟꓲ ꓬꓲ ꓠꓬ ꓮꓽ ꓘꓶꓸ ꓮ ꓡꓲꓳ꓿ ꓖꓳ ꓟ ꓠꓬ ꓬꓲ ꓕꓲ ꓞꓲꓼ ꓔꓯ ꓮ ꓡꓲ ꓓꓴ ꓓꓽ ꓟ ꓗꓷ ꓡꓰ ꓢꓲ ꓠꓲ ꓒꓳꓹ ꓡꓰ ꓡ ꓟ ꓕꓱ ꓡꓰ ꓗꓷ ꓡ ꓓꓴ ꓟ ꓥ ꓪ꓿ ꓖꓳ ꓡꓱ ꓢꓲ ꓠꓬꓲ ꓬꓲ ꓠꓬ ꓪꓸ ꓔꓲ ꓐꓱ ꓗꓪ ꓐꓰ ꓓꓳ ꓡ ꓢꓲ ꓠꓬꓲ ꓤ ꓚꓲꓸ ꓚꓲꓸ ꓔ ꓟ ꓪꓽ ꓘꓴˍ ꓟ ꓦ ꓕꓲ ꓒꓳꓹ ꓔꓯ ꓢꓲ ꓢꓯꓼ ꓕꓵꓼˍ ꓟ ꓕꓱ ꓡꓱ ꓫꓵꓽ ꓔꓯ ꓬꓲ ꓪꓴꓸ ꓔꓴˍ ꓡꓳ꓿ ꓕꓱ ꓡꓱ ꓬꓲ ꓟꓳꓻ ꓗꓷ ꓟ ꓠꓻ ꓓꓴ ꓒꓬꓱꓽ ꓓꓴ ꓔꓳꓹ ꓜꓳꓽ ꓔꓬ ꓟ ꓫꓸ ꓙꓵ ꓟꓶꓽ ꓙꓰ ꓓꓴ ꓔꓳꓹ ꓜꓳꓽ ꓔꓬ ꓟ ꓫꓵꓻˍ ꓟ ꓚꓱꓹ ꓔꓯ ꓬꓲ ꓟꓳꓻ ꓠꓬ ꓬꓲ ꓒꓳꓹ ꓡꓰ ꓡ ꓟ ꓗꓷ ꓡꓰꓳ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓕꓲ ꓫꓵꓽ ꓠꓽ ꓗꓪ ꓝꓸ ꓢꓷꓸ ꓠ ꓠꓹ ꓓꓴ ꓬꓰ ꓡꓯ꓿ ꓕꓱ ꓕꓲ ꓐ ꓗꓪ ꓠꓬ ꓮ ꓣꓱ ꓡꓲ ꓢꓴ ꓢꓰꓽ ꓔꓯ ꓠ ꓠꓹ ꓢꓰꓽ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓟꓴꓽ ꓗꓪ ꓡꓰ ꓫꓵꓽ ꓔꓯ ꓒꓴ ꓖꓶ ꓩꓴ ꓡ ꓥꓳ꓿ ꓠ ꓠꓹ ꓘꓳ ꓣꓴ ꓢꓴ ꓢꓰꓽ ꓪꓽ ꓣꓳ ꓓꓰ ꓬꓲ ꓡꓯ ꓮꓽ ꓙꓵ ꓢꓴ ꓧꓪ ꓧꓪ꓿ꓪꓴ-ꓢ ꓠꓴ ꓔꓯ ꓒꓵꓽ ꓠꓲꓹ ꓗꓪ ꓐꓰ ꓥꓪ ꓠꓴ ꓟꓬꓱ ꓓꓳꓽ ꓖꓶ ꓔꓬ ꓥꓳ꓿ ꓠꓴ ꓠꓬ ꓮ ꓔꓬ ꓟꓲ ꓠꓴ ꓠꓲꓹ ꓢꓲ ꓒ ꓥꓳ꓿ ꓕꓲ ꓞꓲꓼ ꓕꓲ ꓑ ꓟ ꓶꓼ ꓓꓳ ꓢꓴ ꓠꓲꓹ ꓟ ꓫꓬꓹ ꓢꓴ ꓔꓯ ꓠꓲꓹ ꓗꓴ ꓟꓬ ꓗꓴ ꓢꓴ ꓢꓯꓼ ꓟ ꓓꓳ ꓢꓴ ꓔꓯ ꓢꓯꓼ ꓖꓶ ꓢꓴ ꓔꓱꓹ ꓚ ꓟ ꓪꓴ-ꓢ ꓢꓯꓼ ꓔꓬ ꓟ ꓬꓲꓻ ꓙꓬ ꓪ ꓠꓬꓲ ꓡꓳ ꓬꓰ ꓟ ꓥꓪ ꓠꓴ ꓪꓴ-ꓢ꓿ꓪꓴ-ꓢ ꓠꓴ ꓔꓯ ꓒꓵꓽ ꓠꓲꓹ ꓗꓪ ꓐꓰ ꓥꓪ ꓠꓴ ꓠꓱ ꓓꓳꓽ ꓖꓶ ꓔꓬ ꓥꓳ꓿ ꓠꓴ ꓠꓬ ꓮ ꓕꓯ ꓟꓲ ꓠꓴ ꓠꓲꓹ ꓢꓲ ꓒ ꓥꓳ꓿ ꓢ ꓠꓹ ꓟ ꓪꓽ ꓘꓴ꓿ ꓠꓲꓹ ꓟ ꓫꓸ ꓓꓴ ꓙꓳˍ ꓕꓯ ꓥ ꓟꓲ ꓪꓽ ꓘꓴ꓿ ꓤ ꓠꓬꓲ ꓡ ꓓꓴ ꓙꓳˍ ꓕꓯ ꓥ ꓟꓲ ꓪꓽ ꓘꓴ꓿ ꓪꓽ ꓘꓴˍ ꓟ ꓠꓬ ꓣꓳ ꓶ ꓥ ꓡꓳ꓿ ꓖꓶ ꓙ ꓢꓴ ꓠꓬ ꓪꓴ-ꓢ ꓥ ꓡꓳ꓿ ꓪꓽ ꓘꓴˍ ꓟ ꓗꓪ ꓣꓳ ꓠꓲꓹ ꓕ ꓐꓬ ꓟꓳ ꓡꓳ ꓢ ꓘꓪ ꓪꓽ ꓘꓴ ꓠꓬ ꓡꓳ꓿ ꓮ ꓓꓲ ꓮ ꓟꓲ ꓐꓱ ꓶ ꓥ ꓟꓲ ꓪꓽ ꓘꓴ꓿ ꓐꓹ ꓐ ꓟ ꓟ ꓐꓱ ꓶ ꓥ ꓟꓲ ꓪꓽ ꓘꓴ꓿ ꓠꓲꓹ ꓠꓴ ꓔꓬ ꓢꓴ ꓐꓱ ꓶ ꓥ ꓟꓲ ꓪꓽ ꓘꓴ꓿ ꓠꓲꓹ ꓜꓳ ꓔꓬ ꓢꓴ ꓐꓱ ꓶ ꓥ ꓟꓲ ꓪꓽ ꓘꓴ꓿ ꓪꓽ ꓘꓴˍ ꓟ ꓠꓬ ꓣꓳ ꓶ ꓥ ꓡꓳ꓿ ꓖꓶ ꓙ ꓢꓴ ꓠꓬ ꓪꓴ-ꓢ ꓥ ꓡꓳ꓿ ꓪꓽ ꓘꓴˍ ꓟ ꓗꓪ ꓣꓳ ꓠꓲꓹ ꓕ ꓐꓬ ꓟꓳ ꓡꓳ ꓢ ꓘꓪ ꓠꓯꓼ ꓠꓯꓼ ꓕꓯ ꓟꓴ ꓗꓴ ꓐꓲ ꓕꓲ ꓡꓬ ꓢꓲ ꓙꓽ ꓙꓽ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓢ ꓙꓽ ꓟꓲ ꓟꓶ ꓘꓶ ꓞꓲ ꓛꓲ ꓡ ꓐꓷˍ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓽ ꓔꓬ ꓓꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ꓿ꓠꓯꓼ ꓠꓯꓼ ꓕꓯ ꓟꓴ ꓗꓴ ꓐꓲ ꓕꓲ ꓡꓬ ꓢꓲ ꓙꓽ ꓙꓽ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓢ ꓙꓽ ꓟꓲ ꓟꓶ ꓘꓶ ꓞꓲ ꓛꓲ ꓡ ꓐꓷˍ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓽ ꓔꓬ ꓡꓳ ꓖꓶ ꓙꓳ ꓫꓱ ꓙꓳ ꓟ ꓢꓲ ꓙꓳ ꓟꓯ ꓙꓳ ꓟ ꓟꓴ ꓗꓴ ꓐꓲ ꓕꓲ ꓡꓬ ꓞꓳ ꓙꓳ ꓟ꓿ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓽ ꓔꓬ ꓡꓳ ꓖꓶ ꓙꓳ ꓫꓱ ꓙꓳ ꓟ ꓢꓲ ꓕꓲ ꓡꓬ ꓞꓳ ꓙꓳˍ ꓟ꓾ ꓟꓴ ꓗꓴꓸ ꓐꓰ ꓕꓲ ꓡꓬ ꓞꓳ ꓙꓳˍ ꓟ꓿